ꓟꓷꓽ ꓠꓷꓹ ꓘꓳ ꓙꓲ ꓪ ꓐꓯ ꓮꓽ ꓘꓶꓸ ꓠꓲꓹ ꓠꓵ ꓡꓳ꓾ ꓠꓲꓹ ꓠꓵ ꓡꓳ꓾ ꓮꓽ ꓘꓶꓸ ꓐꓯ ꓟꓲ ꓠꓲꓹ ꓟ ꓪ ꓟꓽ ꓠꓲꓹ ꓠꓵ ꓐꓯ ꓠꓬ ꓮ ꓡꓲ ꓗꓷ ꓡꓰ꓿ ꓠꓴ ꓦꓲ ꓢꓲ ꓒꓽ ꓖꓳ ꓡꓱ ꓗꓷ ꓡ ꓠꓴ ꓠꓲꓹ ꓘꓳ ꓫꓵ ꓟꓳꓻ ꓕꓯ ꓠꓽ ꓘꓶꓸ ꓠꓲꓹ ꓠꓵ ꓡꓳ꓾ ꓠꓲꓹ ꓠꓵ ꓡꓳ ꓐꓯ ꓟꓽ ꓟꓳꓻ ꓕꓯ ꓖꓳ ꓕꓯ ꓟꓸ ꓟ ꓗꓳꓸ ꓫꓵ ꓟꓸ ꓟ ꓗꓳꓸ ꓫꓵ ꓟꓶ ꓠꓬ ꓪꓴ-ꓢ ꓡꓰ ꓧꓳꓽ ꓔꓯ ꓙꓳ ꓟꓴ ꓗꓴ ꓪ ꓥꓪ ꓙꓬ ꓮꓸ ꓢꓬ ꓖꓳ ꓔꓱꓹ ꓡꓰ ꓘꓹ ꓬꓰ ꓓꓵꓽ ꓬꓰ ꓓꓰ ꓟ ꓔꓱꓹ ꓡꓰ ꓘꓹ ꓡꓳ ꓪ ꓟꓰ ꓓꓰ ꓐꓯ ꓡ꓿ ꓖꓳ ꓡꓱ ꓫꓵꓽ ꓡꓰ ꓙꓳ ꓫꓵꓽ ꓮꓽ ꓙꓵ ꓢꓴ ꓟꓲ ꓕꓯ ꓢ ꓕꓯ ꓐꓯ ꓬꓰ ꓪ ꓫꓵꓽ ꓡꓰ ꓓꓶ ꓔꓶ ꓥꓪ ꓠꓬ ꓠꓲꓹ ꓟ ꓕꓱ ꓟ ꓘꓶꓸ ꓬꓰ ꓚꓰꓽ ꓐꓯ ꓫꓵ꓿ ꓠꓲꓹ ꓟ ꓪ ꓟꓽ ꓓꓯꓹ ꓕꓯ ꓠꓬ ꓟꓳꓻ ꓕꓯ ꓠꓬꓲ ꓢꓲꓽ ꓙꓬ ꓥꓪ ꓟꓽ ꓠꓲꓹ ꓟ ꓓꓯꓹ ꓪ ꓐꓯ ꓠꓬ ꓟꓽ ꓟꓳꓻ ꓕꓯ ꓪ ꓜꓲ ꓢꓲꓽ ꓙꓬ ꓥꓪ ꓡꓯ ꓟꓽ ꓥ ꓡ꓿ ꓣꓳ ꓮꓽ ꓙꓵ ꓕꓲ ꓟ ꓟꓲ ꓗꓴꓸ ꓙꓲꓽ ꓙꓳ ꓢꓲ ꓠꓬꓲ ꓥꓪ ꓠꓲꓹ ꓡꓶꓽ ꓠꓲꓹ ꓟ willpower of human or human heart ꓞꓳ ꓤ ꓠꓲꓹ ꓡꓶꓽ ꓠꓲꓹ ꓟ ꓕꓱ ꓟ ꓛꓲ ꓮ ꓘꓶ ꓛꓲ ꓢꓯꓼ ꓙꓳ ꓐꓯ ꓟ ꓔꓯ ꓟꓳ ꓥꓪ ꓕꓲ ꓪꓽ ꓐꓯ ꓠꓬꓲ ꓥꓯ꓿ ꓞꓳ ꓤ ꓠꓲꓹ ꓟ ꓠꓬ ꓢꓯꓼ ꓙꓳ ꓟ ꓥ ꓢꓲ ꓕꓲ ꓖꓳ ꓓꓱ ꓡꓱꓸ ꓔꓯ ꓙꓵꓽ ꓔ ꓡꓳ꓿ Human heart or willpower controls the whole body. ꓖꓽ ꓙꓲ ꓢꓲ ꓢꓲ ꓥꓳ ꓟ ꓥ꓿ ꓡ ꓠꓲꓹ ꓫꓵ ꓠꓬ ꓠꓽ ꓡꓶꓽ ꓤ ꓟꓽ ꓡ ꓠꓲꓹ ꓫꓵ ꓶꓼ ꓤ ꓥꓳ꓿ ꓡ ꓡꓳ ꓬꓲ ꓮꓽ ꓠꓲꓹ ꓖꓶ ꓡꓰ ꓟꓽ ꓡ ꓡꓳ ꓬꓲ ꓘꓶꓽ ꓬꓲ ꓪꓰ꓿ ꓬꓲ ꓠꓲꓹ ꓫꓵ ꓠꓬ ꓡꓰ ꓥ ꓢ ꓢ ꓡꓰ ꓬꓲ ꓠꓲꓹ ꓟꓽ ꓫꓵ ꓠꓬ ꓬꓲ ꓟꓽ ꓠ꓿ ꓖꓳ ꓡꓱ ꓥꓳ꓿ ꓪ ꓠꓬ ꓠꓲꓹ ꓟ ꓕꓱ ꓟ ꓬꓲ ꓠꓲꓹ ꓫꓵ ꓡꓳ ꓐꓯ ꓕꓯ ꓠꓲꓹ ꓫꓵ ꓐꓯ ꓠꓬ ꓫꓵ ꓟꓲ ꓒꓬꓱꓼ ꓡꓳ ꓫꓵ꓿ ꓟꓽ ꓠꓲꓹ ꓫꓵ ꓟꓬ ꓟꓽ ꓒꓬꓱꓼ ꓡ꓿ ꓣꓳ ꓙꓲ-ꓢꓴ ꓢꓯꓸ ꓟ ꓕꓲ ꓡꓰ ꓥꓳ꓿ ꓡ ꓞꓲ ꓕꓲ ꓣꓳ ꓫꓵꓻ ꓝꓴꓲ ꓙꓳ ꓡꓰ ꓣꓳ ꓟ ꓡꓯ ꓢꓰꓼ ꓟꓽ ꓛꓵ ꓙꓳ ꓮ ꓕꓽ ꓛꓱ ꓡꓰ ꓗꓷ ꓟꓽ ꓛꓵ ꓬꓲ ꓡꓯ ꓟꓬ ꓢꓲ ꓑꓲꓸ ꓡ ꓖꓶ ꓕꓳ ꓖꓳ ꓫꓵꓽ ꓠꓲꓹ ꓒꓬꓹ ꓕꓲ ꓟ ꓡꓰ ꓕꓱ ꓡꓰ ꓧꓶꓽ ꓫꓵꓽ ꓚꓵ ꓚꓵ ꓟ ꓫꓴ ꓫꓵꓽ ꓠꓲꓹ ꓟ ꓕꓲ ꓟ ꓡꓰ ꓞꓳ ꓤ ꓔꓯ ꓙꓵꓽ ꓪ ꓠꓬꓲ the willpower of human being is powerful ꓐꓯ ꓡꓯ꓿ ꓫꓵꓻ ꓗꓪ ꓛꓲ ꓢꓯꓼ ꓙꓳ ꓡꓳ꓿ ꓟ ꓥ ꓡ ꓥꓪ ꓠꓴ ꓡ ꓬꓲ ꓪꓴꓸ ꓕꓯ ꓕꓲ ꓪꓽ ꓕꓲ ꓟ ꓐꓰ ꓗꓴꓸ ꓙꓲꓽ ꓣꓳ ꓢꓲ ꓥꓪ ꓗꓪ ꓩꓲ ꓡꓲ ꓙ ꓖꓴ ꓩꓲ ꓡꓲ ꓬꓲ ꓐꓬꓱ ꓚꓳ ꓡꓳ ꓔꓷꓹ ꓪ ꓔꓯꓹ ꓓꓯ ꓕꓯ ꓥꓪ ꓙꓳ ꓗꓷ ꓕꓲ ꓓꓯ ꓬꓰ ꓟꓽ ꓠꓽ ꓶꓻ ꓕꓲ ꓡꓰ ꓙꓳ ꓗꓷ ꓬꓰ ꓕꓲ ꓔꓱꓹ ꓫꓵ ꓚ ꓘꓶꓸ ꓪꓴꓽ ꓧꓶ ꓡ ꓡꓯ ꓟꓽ ꓥ꓿ ꓫꓵꓻ ꓪꓴꓽ ꓧꓶ ꓡ ꓢꓯꓼ ꓟꓬ ꓦ ꓦ ꓕꓲ ꓗꓷ ꓡꓯ ꓥꓪ ꓟꓽ ꓪꓴꓽ ꓧꓶ ꓥꓪ ꓟꓽ ꓪꓴꓽ ꓧꓶ ꓐꓯ ꓟ ꓠꓲꓹ ꓟ ꓗꓪ ꓕꓯ ꓟꓳ ꓕꓲ ꓡꓰ ꓐꓯ ꓧꓳ ꓐꓯ ꓧꓳ ꓠꓬ ꓟꓽ ꓪꓴꓽ ꓧꓶ ꓧꓶ ꓒꓬꓽ ꓠꓴ ꓓꓯ ꓡꓳ ꓬꓰ ꓔꓷꓹ ꓡꓳ ꓬꓰ ꓫꓵ꓿ ꓮ ꓡꓳ ꓥꓪ ꓠꓬ ꓟꓳꓽ ꓡꓳ ꓟꓽ ꓓꓳ ꓐꓯ ꓕꓯ ꓣꓱꓽ ꓬꓲ ꓚꓰ ꓕꓯ ꓡꓰ ꓣꓱꓽ ꓡꓰ ꓗꓷ ꓡꓳ ꓟ ꓖꓳ ꓟ ꓔꓯ ꓥꓪ ꓝꓲ ꓕꓲ ꓧꓪ ꓟꓽ ꓓꓳ꓿ ꓕꓲ ꓟ ꓗꓪ the willpower of human being is powerful. ꓖꓳ ꓡꓱ ꓥ ꓟꓬ ꓫꓵꓽ ꓗ ꓐꓯ ꓕꓱ ꓮ ꓡꓳ ꓠꓬꓲ ꓠꓴ ꓞꓳ ꓤ ꓠꓲꓹ ꓟ ꓠꓬ ꓦ ꓡꓱ ꓐꓳ ꓟꓽ ꓓ ꓙꓳ꓿ ꓠꓴ ꓒ ꓪ ꓩꓴ ꓙꓳ ꓥ ꓟꓲ ꓞꓳ ꓤ ꓓꓵꓽ ꓙ ꓟ ꓙꓵꓽ ꓠꓬ ꓬꓲ ꓠꓲꓹ ꓟ ꓠꓲꓹ ꓡꓶꓽ ꓟ ꓮ ꓘꓶꓻ ꓢꓯꓼ ꓙꓳ ꓟ ꓥ ꓕ ꓑꓳꓸ ꓠꓬ ꓧꓹ ꓫꓵꓽ ꓥ ꓠꓽ ꓐꓯ꓿ ꓧꓹ ꓟ ꓒꓵꓽ ꓡ꓿ ꓡ ꓞꓳ ꓫꓵꓽ ꓢꓴ ꓠꓬ ꓟꓲ ꓬꓲ ꓠꓲꓹ ꓟ ꓪ ꓫꓵꓽ ꓠꓲꓹ ꓫꓵ ꓟ ꓠꓲꓹ ꓪꓰ ꓒ ꓪ ꓑꓳꓸ ꓓꓴ ꓬꓲ ꓢꓰꓼ ꓥꓳ ꓡꓯ꓿ ꓥ ꓟ ꓡ꓿ ꓗꓷ ꓠꓲꓹ ꓫꓵ ꓢꓴ ꓟꓲ ꓪꓰ ꓒ ꓪ ꓑꓳꓸ ꓓꓴ ꓗꓷ ꓥꓳ ꓡꓯ꓿ ꓟꓽ ꓙꓳ ꓙꓳ ꓗꓷ ꓥꓳ ꓡꓯ꓿ ꓟꓽ ꓡ ꓘꓴꓽ ꓠꓲꓹ ꓫꓵ ꓟꓲ ꓟꓽ ꓙꓳ ꓙꓳ ꓘꓴꓽ ꓥꓳ ꓡꓯ꓿ ꓬꓰ ꓒꓲ ꓛꓵꓽ ꓒ ꓟ ꓠꓬ ꓠꓻ ꓟ ꓒꓴ ꓛꓵꓽ ꓒ ꓐꓯ ꓠꓬ ꓡꓰ ꓥ ꓬꓲ ꓪꓰ ꓒ ꓟ ꓪꓴꓽ ꓠꓬꓲ ꓢꓴ ꓮ ꓟꓬ ꓐꓯ ꓟꓬ ꓟꓽ ꓛꓴ꓿ ꓖꓳ ꓠꓬꓲ ꓢꓲꓽ ꓫꓬ ꓕꓳ ꓬꓲ-ꓡꓲ-ꓟꓲ ꓕꓳ 17 ꓕꓱ 9 ꓝꓲ ꓪꓽ ꓫꓵ ꓐꓯ ꓡ꓿ ꓠꓲꓹ ꓟ ꓠꓬ ꓙꓳˍ ꓟ ꓥ ꓕ ꓑꓳꓸ ꓢꓲ ꓟꓽ ꓞꓲ ꓖꓳˍ ꓟ ꓥ ꓡꓳ ꓙꓳ꓿ ꓞꓳ ꓤ ꓠꓲꓹ ꓟ ꓐꓯ ꓠꓬ ꓙꓳˍ ꓟ ꓥ ꓕ ꓑꓳꓸ ꓢꓲ ꓟꓽ ꓞꓲ ꓖꓳˍ ꓡꓳ ꓙꓳ꓿ ꓙ ꓖꓳ ꓖꓳˍ ꓟ ꓠꓬꓲ ꓖꓳ ꓫꓬ꓾ ꓟꓽ ꓓ ꓢꓲ ꓗꓸ ꓖꓳˍ ꓟ ꓖꓳ ꓫꓬ꓾ ꓪꓴꓸ ꓗꓴ ꓟ ꓖꓳ ꓖꓳ ꓟ ꓬꓲ ꓖꓳ ꓫꓬ꓿ ꓠꓲꓹ ꓟ ꓪ ꓜꓲ ꓖꓳˍ ꓙꓳ꓿ ꓠꓴ ꓪꓴꓸ ꓗꓴ ꓟ ꓗꓷ ꓡꓶꓽ ꓡꓶꓽ ꓟ ꓕꓯꓽ ꓢꓲ ꓠꓬ ꓠꓴ ꓠꓲꓹ ꓟ ꓪ ꓜꓲ ꓖꓳˍ ꓙꓳ꓿ ꓞꓳ ꓤ ꓠꓲꓹ ꓟ ꓐꓯ ꓠꓬ ꓟꓽ ꓧ ꓐꓯ ꓫꓵ꓿ ꓠꓴ ꓡꓳꓸ ꓠꓬꓲ ꓤ ꓠꓬꓲ ꓤ ꓐꓴ ꓧꓪ ꓖꓪ ꓬꓲ ꓙ ꓘꓶꓽ ꓗꓪ ꓖꓳ ꓫꓵꓽ ꓧꓶꓽ ꓚꓲ ꓪ ꓑꓱꓹ ꓑꓱꓹ ꓠꓬꓲ ꓦꓲ ꓤ ꓫꓬꓹ ꓠꓬꓲ ꓐꓰ ꓫꓬꓹ ꓓꓳ ꓡꓱ ꓐꓯ ꓖꓶ ꓡꓰ ꓬꓰ ꓡ꓿ ꓪꓴꓸ ꓕꓲ ꓟ ꓞꓳ ꓐꓱ ꓓꓰꓽ ꓥꓪ ꓔꓯ ꓬꓲꓼ ꓙꓰ ꓓꓴ ꓟꓽ ꓐꓯ ꓡꓯ꓿ ꓤ ꓠꓬꓲ ꓤ ꓟ ꓪ ꓛꓲ ꓑ ꓔꓯ ꓡꓳ ꓪꓳꓽ ꓚꓲ ꓑ ꓐꓱ ꓡꓳ ꓐꓯ ꓕꓳ ꓡꓳ ꓧꓶꓽ ꓖꓶ ꓒꓬꓹ ꓟ ꓠꓲꓹ ꓟ ꓗꓪ ꓓꓯꓹ ꓫꓵꓽ ꓬꓲ ꓚꓰ ꓤ ꓠꓬꓲ ꓤ ꓕꓯ ꓡꓰ ꓡꓳ ꓟꓲ ꓥꓳ ꓐꓯ ꓠꓬ ꓮꓽ ꓒꓲꓸ ꓐꓯ ꓖꓶ ꓡꓰ ꓐꓯ ꓡ꓿ ꓒꓬꓱꓼ ꓡ ꓟ ꓫꓴꓽ ꓔꓯ ꓣꓱꓽ ꓠꓬ ꓮꓽ ꓒꓲꓸ ꓐꓯ ꓖꓶ ꓮꓽ ꓑꓬ ꓡ ꓡ ꓗ꓿ ꓮꓽ ꓑꓬ ꓗꓪ ꓟ ꓕꓽ ꓐꓯ ꓓꓳ ꓡꓯ꓿ ꓟꓽ ꓐꓯ ꓟꓽ ꓓ ꓡꓯ ꓒꓬꓹ ꓟ ꓠꓲꓹ ꓟ ꓡꓰ ꓪꓰ ꓒ ꓪ ꓕꓲ ꓪ ꓔꓯ ꓖꓳ ꓠꓬꓲ ꓞꓳ ꓤ ꓠꓲꓹ ꓟ ꓟ ꓮꓽ ꓘꓶꓸ ꓫꓬꓼ ꓙꓳˍ ꓥ ꓟ ꓕ ꓑꓳꓸ ꓠꓬ ꓧꓹ ꓫꓵꓽ ꓟꓽ ꓥ꓿ ꓒꓬꓹ ꓟ ꓔꓯ ꓟꓳꓸ ꓪ ꓜꓲ ꓡ ꓡꓳ꓿ ꓕꓲ ꓠꓬꓲꓸ ꓟꓲ ꓠꓬ ꓖꓳ ꓔꓯ ꓟꓳꓸ ꓙꓳ ꓫꓵꓽ ꓥꓳ꓿ ꓠꓴ ꓠꓲꓹ ꓟ ꓠꓬ ꓢꓯꓼ ꓮꓽ ꓘꓶꓸ ꓙꓳˍ ꓥꓳ ꓖꓳ ꓡꓱ ꓟꓲ ꓒꓬꓹ ꓠꓲ ꓫꓵꓽˍ ꓡꓳ꓿ ꓒꓬꓹ ꓟ ꓢꓯꓼ ꓪ ꓙꓳ ꓙꓳ꓿ The willpower of human being are deceitful ꓣꓳ ꓖꓳ ꓪ ꓡꓳ꓿ Deceitful above all things. Deceitful means what? Crooked. ꓗꓳꓸ ꓡꓱ ꓬꓰ ꓢꓰꓼ ꓢꓯꓼ ꓓ ꓢꓴ ꓣ ꓗꓴꓷꓼ ꓗꓳꓸ ꓓꓲ ꓕꓯ ꓗꓳꓸ ꓓ ꓐꓹ ꓟ ꓟꓽ ꓫꓵ ꓪꓴ ꓔꓯ ꓡꓴ ꓡ ꓞꓳ ꓠꓲꓹ ꓟ ꓦꓲ ꓫꓬꓹ ꓘꓶꓽ ꓪꓴ ꓕꓲ ꓟ ꓠꓬ ꓡꓰ ꓗꓹ ꓖꓳ ꓡꓳ ꓡꓳ ꓟ ꓗꓹ ꓮ ꓐꓯ ꓪꓴꓽ ꓖꓳ ꓟ ꓢꓲ ꓟꓽ ꓡ ꓕꓳ ꓠꓲꓹ ꓟ ꓖꓳ ꓐꓯ ꓡꓳ꓿ ꓖꓳ ꓠꓬꓲ ꓗꓴꓷ ꓫꓵ ꓖꓳ ꓗꓴꓷ ꓫꓵ ꓡ ꓞꓳ ꓬꓲ ꓚꓱꓹ ꓖꓳ ꓠꓬꓲ ꓠꓴ ꓪꓰ ꓒ ꓪ ꓡꓯ ꓡꓱ ꓠꓴ ꓦ ꓡꓱ ꓐꓳ ꓠꓬ ꓡꓰ ꓗꓷ ꓡꓯ꓿ ꓐꓬ ꓡꓰ ꓟ ꓛꓱꓼ ꓡꓰ ꓟ ꓛꓵꓽ ꓡꓰ ꓟ ꓥꓳꓽ ꓡꓰ ꓟ ꓟꓽ ꓓꓵ ꓟ ꓔꓯ ꓟꓳꓸ ꓙꓰ ꓡꓳ꓿ ꓮ ꓡꓲ ꓐꓯ ꓠꓬ ꓮꓸ ꓓꓯꓹ ꓬꓲ ꓪꓽ ꓦꓬꓼ ꓠꓬꓲ ꓗꓪ ꓪꓴ-ꓢ ꓐꓯ ꓟ ꓔꓯ ꓟ ꓠꓻ ꓡꓳꓸ ꓕꓲ ꓠꓬꓲ ꓗꓪ ꓐꓰ ꓞꓳ ꓤ ꓠꓲꓹ ꓟ ꓠꓬ ꓖꓳ ꓡꓰ ꓪꓴ꓿ ꓪꓯ ꓠꓬꓲ ꓠꓬꓲ ꓟꓲ ꓣꓳ ꓠꓲꓹ ꓟ ꓕꓱ ꓟ ꓢꓯꓼ ꓮ ꓘꓶ ꓙꓳ ꓡꓳ ꓐꓯ ꓥ ꓟꓲ ꓣꓳ ꓠꓲꓹ ꓟ ꓕꓱ ꓟ ꓔꓯ ꓔꓱꓹ ꓡꓰ ꓠꓹ ꓟ ꓦ ꓡꓱ ꓐꓳ ꓟ ꓒꓬꓱꓼ ꓡ ꓟ ꓔꓳ ꓟ ꓥ꓿ ꓦ ꓡꓱ ꓐꓳ ꓟ ꓐꓰ ꓙꓲ ꓫꓬ ꓟ ꓠꓲꓹ ꓟ ꓒꓬꓱꓼ ꓡ ꓠꓹ ꓟ ꓡꓰ ꓬꓰ ꓠ ꓗꓹ ꓐꓰ ꓠꓬ ꓢ ꓢ ꓡꓰ ꓟ ꓥ꓿ ꓙꓳ ꓡꓳ ꓠꓬꓲ ꓪꓴ-ꓢ ꓠꓲꓹ ꓡꓶꓽ ꓠꓬ ꓮ ꓕꓯ ꓟꓲ ꓙꓲ ꓫꓬ ꓟ ꓐꓰ ꓦ ꓡꓱ ꓐꓳ ꓟ ꓥ ꓡꓳ꓿ God's will is righteous and faithful to all generations. ꓥꓳ ꓕꓱ ꓟ ꓔꓯ ꓮ ꓡꓲ ꓪ ꓐꓳ ꓔ ꓐꓯ ꓠꓬ ꓕꓲ ꓠꓴ ꓠꓬ ꓙꓲ ꓫꓬ ꓟ ꓐꓰ ꓦ ꓡꓱ ꓐꓳ ꓟ ꓠꓲꓹ ꓔꓯ ꓛꓳ ꓢꓲ ꓠꓴ ꓢꓲ ꓙ ꓟꓳ ꓙ ꓘꓶꓽ ꓔꓯ ꓝꓲ ꓔ ꓡꓳ꓿ The testimonies that thou hast commanded are righteous and very faithful. ꓪꓴ-ꓢ ꓬꓲ ꓠꓲꓹ ꓡꓶꓽ ꓠꓲꓹ ꓟ ꓕꓱ ꓟ ꓠꓬ righteous and faithful. ꓦ ꓡꓱ ꓐꓳ ꓟ ꓐꓰ ꓮ ꓫꓬ ꓙꓲ ꓫꓬ ꓓꓰ ꓡꓰ ꓟ ꓪꓴ-ꓢ ꓠꓲꓹ ꓡꓶꓽ ꓥ꓿ ꓣꓳ ꓖꓳ ꓡꓱ ꓠꓬꓲ ꓣꓳ ꓔꓯ ꓟ ꓟꓽ ꓙꓲ ꓫꓬ ꓟ ꓖꓳ ꓟ ꓓꓲ-ꓢꓲ-ꓩꓴ ꓗꓹ ꓟ ꓠꓲꓹ ꓡꓶꓽ ꓕꓱ ꓟ ꓠꓬ ꓮ ꓡꓲ ꓪ ꓙꓰ ꓠ ꓗꓹ꓿ ꓪꓴ-ꓢ ꓠꓲꓹ ꓡꓶꓽ ꓗꓪ ꓟꓽ ꓓꓵꓽ ꓣꓳ ꓐꓯ ꓕꓯ ꓠꓬ ꓣꓳ ꓡꓯꓸ ꓟ ꓠꓬ ꓟꓽ ꓒꓵꓽ ꓡ꓿ ꓠꓴ ꓝꓲ ꓟ ꓗꓷ ꓘꓶꓽ ꓫꓬ ꓔ ꓥ ꓟꓲ ꓮ ꓡꓲ ꓗꓷ ꓡꓯ꓿ ꓠꓴ ꓢ ꓫꓵꓸ ꓟ ꓘꓶꓸ ꓧꓳꓹ ꓡꓯꓽ ꓘꓳ ꓟ ꓟꓽ ꓧꓳꓹ ꓡꓯꓽ ꓘꓳ ꓖꓳ ꓡꓯꓽ ꓘꓳ ꓖꓳ ꓐꓯ ꓕꓯ ꓠꓬ ꓠꓴ ꓢ ꓫꓵꓸ ꓟ ꓟꓽ ꓫꓬ ꓡꓯꓽ ꓘꓳ ꓠꓴ ꓐꓯ ꓙꓲ ꓪꓳ꓿ ꓠꓴ ꓝꓲ ꓑꓳꓸ ꓬꓰ ꓟ ꓙꓲ ꓪꓳ꓿ ꓟ ꓥ ꓣꓳ ꓡꓳ ꓟꓶ ꓡ ꓟꓶ ꓟ ꓡ ꓞꓳ ꓠꓽ ꓗꓷ ꓗꓪ ꓡꓳ ꓖꓳ ꓡꓰ ꓖꓳ ꓗꓪ ꓡꓳ꓿ ꓕꓱ ꓪ ꓡ ꓠꓽ ꓖꓳ ꓟꓽ ꓓ ꓡꓳ꓿ ꓠꓴ ꓒ ꓖꓳ ꓐꓯ ꓕꓯ ꓠꓯꓹ ꓫꓬꓹ ꓡ ꓟ ꓠꓲ ꓪꓴ-ꓢ ꓠꓲꓹ ꓡꓶꓽ ꓠꓯꓸ ꓖꓳ ꓡꓱ ꓖꓳ ꓟ ꓕꓱ ꓟ ꓔꓯ ꓠꓬ ꓔꓱꓹ ꓡꓰ ꓠꓹ ꓟ ꓐꓱ ꓠꓬ ꓙꓲ ꓫꓬ ꓟ ꓪꓴ-ꓢ ꓠꓲꓹ ꓡꓶꓽ ꓠꓯꓸ ꓡꓰ ꓮ ꓡꓴ ꓢ ꓓ ꓓꓰꓽ ꓔꓴ ꓢꓲ ꓟ ꓮ ꓠꓽ ꓙꓲ ꓟ ꓫꓵ ꓐꓯ ꓠꓯ ꓚꓬꓴ ꓠꓴ ꓮ ꓔꓯ ꓫꓵꓽ ꓠꓴ ꓫꓵ ꓑꓬ ꓢꓲ ꓗꓳ ꓟ ꓬꓲ ꓑꓬ ꓢꓲ ꓔ ꓓꓰ ꓡꓴ ꓬꓰ ꓢ ꓓ ꓓꓻ ꓖꓴ ꓒꓬꓱ ꓟꓽ ꓓꓳ ꓮ ꓒꓬꓹ ꓓꓻ ꓘꓰꓽ ꓢꓲ ꓟꓽ ꓟ ꓚꓬꓴ ꓠꓴ ꓑꓬꓱ ꓑꓬꓱ ꓡꓴ ꓬꓰ ꓡꓰ ꓦ ꓡꓱ ꓐꓳ ꓓ ꓟ ꓪꓴ-ꓢ ꓬꓲ ꓙꓲ ꓫꓬ ꓟ ꓬꓲ ꓠꓲꓹ ꓡꓶꓽ ꓠꓯꓸꓼ ꓗꓪ ꓣꓳ ꓠꓲꓹ ꓡꓶꓽ ꓠꓯꓸꓼ ꓬꓲ ꓔꓯ ꓡꓯꓼ ꓙꓱ ꓐꓬ ꓐꓯ ꓕꓯ ꓠꓬ ꓣꓳ ꓠꓬ ꓔꓱꓹ ꓚꓵ ꓟ ꓔꓱꓹ ꓟ ꓙꓲ ꓫꓬ ꓟ ꓦ ꓡꓱ ꓐꓳ ꓓ ꓟ ꓠꓲꓹ ꓡꓶꓽ ꓒꓯꓹ ꓡꓳ꓿ ꓟꓽ ꓙꓬ ꓠꓴ ꓡꓳꓸ ꓠꓬꓲ ꓦꓲ ꓢꓲ ꓒꓽ ꓦꓲ ꓢꓲ ꓟ ꓗꓷ ꓡꓯ ꓘꓳ ꓫꓵ ꓟꓽ ꓙꓳ꓿ ꓥ ꓠꓽ ꓟꓽ ꓕꓲ ꓟꓽ ꓗꓷ ꓡꓯ ꓘꓳ ꓠꓬꓲ ꓐꓯ ꓠꓴ ꓐꓯ ꓑ ꓡ꓿ ꓟꓽ ꓐꓯ ꓑ ꓡ꓿ ꓗꓪ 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 ꓘꓯ-ꓣꓳ-ꓡꓯ ꓡꓰ ꓪꓴꓸ ꓓꓵ ꓕꓲ ꓶ ꓙꓳ ꓡꓯ꓿ ꓟꓽ ꓗꓷ ꓡ꓿ ꓮ ꓟꓲ ꓫꓵ ꓟꓲ ꓡꓯ ꓒꓯꓹ ꓢ ꓔ ꓟ ꓡꓰ ꓪꓴꓸ ꓓꓵ ꓕꓲ ꓡꓶ ꓙꓰ ꓡꓯ꓿ ꓖꓳ ꓟ ꓗꓷ ꓟ ꓫꓱ ꓟ ꓟꓬ ꓣꓳ ꓠꓯꓸꓼ ꓗꓪ ꓓꓯꓹ ꓞꓹ ꓡꓳ꓿ ꓖꓳ ꓡꓱ ꓥ ꓟꓲ ꓔꓱꓹ ꓟ ꓙꓲ ꓫꓬ ꓟ ꓜꓳꓽ ꓟ ꓒ-ꓩꓯꓼ ꓐꓲ ꓜꓲꓼ ꓟ ꓠꓲꓹ ꓡꓶꓽ ꓕꓱ ꓟ ꓠꓬ ꓮꓽ ꓟ ꓔꓯ ꓙꓳ꓾ ꓪꓴ-ꓢ ꓔꓯ ꓙꓳ ꓟ ꓗꓪ ꓪꓴ-ꓢ ꓠꓯꓸꓼ ꓗꓪ ꓟꓽ ꓙꓲ ꓕ ꓑꓳ ꓠꓬ ꓮ ꓐ ꓟꓲ ꓤ ꓠꓱ ꓔꓯ ꓗꓷ ꓪ ꓥꓳ꓿ ꓕꓽ ꓥꓳ ꓕꓽ ꓥꓳ ꓖꓳ ꓐꓯ ꓐꓯ ꓡꓳ ꓐꓯ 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 ꓟꓽ ꓡ ꓔꓬ ꓠꓬꓲ ꓗꓷ ꓔꓬ ꓪ꓿ ꓠꓴ ꓡ ꓕꓲ ꓗ ꓪ ꓐꓰ ꓠꓴ ꓗꓶꓸ ꓕꓲ ꓪ ꓡ ꓗꓪ ꓟꓽ ꓥ ꓡ ꓟ ꓬꓰ-ꓢꓴ ꓐꓴ ꓮ ꓢꓲ ꓮ ꓤ ꓠꓱ ꓐꓳ ꓟꓬ ꓡ ꓥ꓿ ꓮ ꓐ ꓡ ꓘꓶꓸ ꓗꓷ ꓪ ꓤ ꓠꓱ ꓥꓪ ꓣꓱ ꓫꓵꓽ ꓔ ꓬꓲ ꓕꓲ ꓫꓵꓽ ꓛꓬ ꓡꓳ ꓐꓯ ꓠꓬ ꓕꓲ ꓣꓳ ꓞꓳ ꓣꓳ ꓑ ꓑ ꓖꓶ ꓡ ꓘꓴ ꓮ ꓐ ꓡ ꓕ ꓐꓯ ꓥ꓿ ꓖꓳ ꓟꓲ ꓖꓳ ꓮ ꓢ ꓟꓲ ꓟꓬ ꓣꓳ ꓓꓰ ꓡꓰ ꓟ ꓮ ꓐ ꓮ ꓢꓳ ꓬꓲ ꓡ ꓔꓯ ꓮ ꓐ ꓠꓬꓲ ꓟꓲ ꓠꓽ ꓖꓳ ꓔ ꓐꓳ ꓕꓲ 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 ꓬꓲ ꓪꓴꓸ ꓐꓴ ꓗꓷ ꓬꓲ ꓔꓯ ꓠꓲꓹ ꓜꓳ ꓟ ꓖꓳ ꓕꓲ ꓪꓽ ꓢ ꓡꓲ ꓫꓵ ꓟ ꓬꓲ ꓔꓯ ꓠꓲꓹ ꓜꓳ ꓡꓯ꓿ ꓖꓳ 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 ꓧꓶ ꓧꓶ ꓔꓯ ꓗꓷ ꓟ ꓗꓴ ꓤ ꓠꓬꓲ ꓤ ꓬꓲ ꓣꓳ ꓡꓰ ꓕꓲ ꓣꓳ ꓕꓲ ꓣꓳ ꓟ ꓠꓬ ꓟ ꓗꓷ ꓫꓵ ꓕꓲ ꓔꓯ ꓐꓯ ꓫꓵ ꓤ ꓠꓬꓲ ꓠꓬ ꓗꓷ ꓟ ꓗꓴ ꓠꓬꓲ ꓪꓴ-ꓢ ꓖꓳ ꓠꓬꓲ ꓗꓷ ꓟ ꓗꓴ ꓟ ꓠꓲꓹ ꓟ ꓙꓳ ꓢꓲ ꓡꓯ ꓟꓴ ꓗꓪ ꓗꓴꓷꓼ ꓬꓲ ꓐꓬꓱꓽ ꓥꓳ ꓐꓯ ꓢꓲ ꓒꓽ ꓬꓰ-ꓢꓴ ꓐꓯ ꓡꓯ꓿ ꓖꓳ ꓡꓱ ꓥ ꓖꓳ ꓡꓱ ꓠꓬꓲ ꓬꓲ ꓠꓬꓲ ꓢ ꓡꓲ ꓫꓵ ꓠꓬꓲ ꓬꓲ ꓗꓷ ꓠꓬꓲ ꓙꓳ ꓡꓳ ꓕꓯ ꓕꓱ ꓟ ꓠꓬ ꓐꓹ ꓐ ꓟ ꓬꓲ ꓔ ꓫꓵ ꓤ ꓠꓬꓲ ꓟ ꓥ ꓕꓱ ꓟ ꓠꓬ ꓖꓳ ꓗꓷ ꓟ ꓬꓲ ꓡꓲ ꓔꓯ ꓡ ꓓ ꓪ ꓟ ꓑꓳ ꓪ ꓐꓰ ꓖꓳ ꓔꓯ ꓡ ꓥ ꓐꓰ ꓐꓯ ꓖꓶ ꓠꓲ ꓟ ꓫꓵ ꓖꓳ ꓡꓱ ꓐꓰ ꓣꓳ ꓠꓬ ꓗꓶꓸ ꓗꓴˍ ꓟ ꓠꓲꓹ ꓟ ꓕꓱ ꓟ ꓔꓯ ꓗꓶꓸ ꓟ ꓗꓴꓸ ꓟ ꓔꓱꓹ ꓚꓵˍ ꓟ ꓙꓲ ꓫꓬꓹ ꓟ ꓪꓴ-ꓢ ꓬꓲ ꓠꓲꓹ ꓡꓰ ꓠꓯꓸꓼ ꓗꓪ ꓣꓳ ꓓꓵꓽ ꓬꓰ ꓠ ꓗꓹ꓿ ꓖꓳ ꓠꓬꓲ ꓮ ꓡꓲ ꓬꓰ ꓠ ꓗꓹ ꓐꓯ ꓦ ꓡꓱ ꓐꓳ ꓓꓴ ꓟ ꓪꓴ-ꓢ ꓠꓲꓹ ꓡꓰ ꓔꓯ ꓣꓳ ꓟꓽ ꓙꓲ ꓟ ꓡꓰ ꓡꓴ ꓕꓲ ꓟ ꓬꓲ ꓔꓯ ꓡꓯꓼ ꓙꓳ ꓗꓷ ꓡꓯ꓿ Therefore, we need to submit our deceitful will to the righteous will of God. နော် ကျွန်တော်တို့ အင်မတန်မှ ကောက်ကျစ်စဉ်းလဲတဲ့ ဒီ will ကို ဒီတိုင်းထားမယ့်အစား ဘုရားသခင်ရဲ့ဖြောင့်မှန်တဲ့ အင်မတန်မှ မှန်ကန်စိတ်ချရတဲ့ အလိုတော်ထဲမှာ ကျွန်တော်တို့က အပ်နှံရ။ ꓕꓱ ꓪ ꓡꓳ ꓠꓬꓲ ꓮ ꓡꓲ ꓗꓷ ꓡꓰ ꓕꓯ ꓟ ꓢꓲ ꓒꓽ ꓬꓰ-ꓢꓴ ꓐꓯˍ ꓟ ꓐꓯ ꓘꓶ ꓥꓳ꓿ ꓐꓹ ꓐꓽꓳ꓾ ꓬꓲ ꓐ ꓡ ꓓꓻ ꓠꓬ ꓡꓴ ꓗꓶꓸ ꓕꓲ ꓟ ꓥꓪ ꓔꓯ ꓐꓰ ꓗꓳꓸ ꓙꓰ ꓝꓲ ꓙꓳ꓿ ꓬꓲ ꓫꓵꓻ ꓠ ꓗꓹ ꓟ ꓡꓯꓼ ꓐꓳ ꓔꓶꓸ ꓓꓴ ꓪ ꓕꓯꓼ ꓔꓶꓸ ꓠ ꓗꓹ ꓟ ꓢ ꓘꓪ ꓟꓲ ꓕꓲ ꓦꓬꓼ ꓡꓱꓸ ꓪꓽ ꓘꓴ ꓠꓬꓲ ꓚꓵꓸ ꓟ ꓡꓰ ꓫꓵꓽ ꓓꓳ ꓠ ꓛꓲ ꓪꓽ ꓘꓴ ꓠꓲꓹ ꓟ ꓫꓸ ꓔꓬ ꓕꓯ ꓬꓲ ꓡꓰ ꓐꓯ ꓬꓲ ꓟꓲ ꓫꓵꓽ ꓙꓳ ꓢꓴ ꓥ ꓡꓯ꓿ ꓖꓳ ꓡꓱ ꓠꓬꓲ ꓮ ꓡꓲ ꓐꓯ ꓟꓽ ꓢ ꓟ ꓕꓲ ꓟ ꓠꓽ ꓬꓰ-ꓢꓴ ꓟ ꓪꓴꓽ ꓤ ꓠꓬꓲ ꓦꓵꓻ ꓕꓯ ꓟꓽ ꓦꓵꓻ ꓕꓯ ꓠꓬ ꓗꓹ ꓛꓲ ꓠꓬꓲ ꓦꓵꓻ ꓠꓲꓹ ꓫꓵ ꓠꓬꓲ ꓦꓵꓻ ꓕꓯ ꓢꓴ ꓠ ꓜꓲꓽ ꓔꓬ ꓕꓯ ꓠꓬ ꓟꓸ ꓪ ꓝꓲ ꓕꓲ ꓪꓽ ꓠꓽ ꓟꓽ ꓦꓵꓻ ꓟꓽ ꓐꓯ ꓟ ꓫꓱ ꓚꓬ ꓢꓲ ꓒꓽ ꓬꓰ-ꓢꓴ ꓟꓲ ꓦꓵꓻ ꓠ ꓜꓲꓽˍ ꓟ ꓡꓰ ꓐꓰ ꓬꓲ ꓜꓲꓽ ꓠ ꓗꓹ ꓟ ꓛꓲ ꓡ ꓕꓯ ꓠꓬ ꓐꓹ ꓐꓽꓳ꓾ ꓐ ꓡ ꓓꓻ ꓠꓬ ꓕꓲ ꓟ ꓣꓳ ꓗꓷ ꓖꓶ ꓡꓯ꓿ ꓠꓴ ꓠꓬ ꓐ ꓡ ꓢꓴ ꓥ꓾ ꓮ ꓬꓲ ꓠꓲꓸ ꓐꓯ ꓕꓲ ꓚꓱꓹ ꓪ ꓐꓰ ꓟꓲ ꓠꓯ ꓢꓴ ꓤ ꓔꓯ ꓚꓱꓹ ꓠꓹ ꓟ ꓥꓪ ꓔꓯ ꓬꓲ ꓚꓱꓹ ꓖꓶ ꓡꓯ ꓐꓰ ꓐꓯ ꓠꓲꓹ ꓫꓵꓽ ꓓꓴ ꓟꓽ ꓥ ꓡ꓿ ꓖꓳ ꓡꓱ ꓥ ꓟꓲ ꓬꓲ ꓐꓯ ꓟ ꓐꓯ ꓘꓶꓽ ꓠꓬ ꓫꓵꓽ ꓥ꓿ ꓥꓪ ꓠꓲꓹ ꓡꓶꓽ ꓕꓯ ꓒꓱ ꓡ ꓝꓲ꓾ ꓠꓴ ꓠꓲꓹ ꓡꓶꓽ ꓒꓱ ꓡ ꓝꓲ꓿ ꓬꓲ ꓔꓬ ꓟ ꓖꓳ ꓕꓲ ꓘꓶꓽ ꓟ ꓪꓴꓽ ꓫꓵ꓿ ꓮ ꓕꓱ ꓟ ꓡ ꓟ ꓪꓴꓽ ꓫꓵ ꓠꓬꓲ ꓫꓵ ꓠꓬꓲ ꓟꓽ ꓓꓳ꓿ ꓥꓪ ꓡ ꓕꓱ ꓘꓰꓻ ꓬꓰ ꓜꓲ ꓟꓽ ꓓꓳ꓿ ꓖꓳ ꓡꓱ ꓥ ꓟꓲ ꓐꓹ ꓐꓹ ꓪꓴ-ꓢ ꓠꓴ ꓠꓲꓹ ꓡꓶꓽ ꓒꓱ ꓡ ꓝꓲ꓾ ꓥꓪ ꓠꓲꓹ ꓡꓶꓽ ꓕꓯ ꓒꓱ ꓡ ꓝꓲ ꓠꓴ ꓐꓯ ꓟꓽ ꓐꓯ ꓫꓬꓹ ꓶ ꓠꓲ ꓕꓲ ꓫꓵꓽ ꓡ ꓞꓳ ꓮ ꓟꓬ ꓙꓳ ꓥ ꓡꓯ ꓫꓬꓹ ꓶ ꓠꓬꓲ ꓡꓰ ꓐꓯ ꓟ ꓗꓪ ꓐꓰ ꓐꓬ ꓡꓰ ꓖꓴ ꓫꓵꓽ ꓡꓯ꓿ ꓖꓽ ꓖꓶ ꓟ ꓓ ꓟꓶ ꓥ ꓡ꓿ ꓖꓳ ꓠꓬꓲ ꓕꓲ ꓗꓴꓷꓼ ꓞꓳ ꓕꓲ ꓗꓴꓷꓼ ꓟꓲ ꓓꓶꓽ ꓡ ꓘꓳ ꓮ ꓟꓴ ꓡꓳ ꓟꓲ ꓟꓵ ꓟꓲ ꓬꓰ ꓡꓰ ꓥ ꓫꓬꓹ ꓶ ꓕꓱ ꓡꓱ ꓗꓪ ꓟꓯꓼ ꓢꓲ ꓒ ꓪꓴ ꓕꓳ ꓟ ꓑ ꓫꓬꓼ ꓡꓯ ꓫꓵ꓾ ꓑ ꓫꓬꓼ ꓪꓴ ꓟꓲ ꓟꓯꓼ ꓟꓯꓼ ꓤ ꓪꓴ ꓡꓯ ꓫꓵ꓾ ꓫꓬꓹ ꓶ ꓕꓱ ꓟ ꓮ ꓡꓲ ꓗꓹ ꓐꓯ ꓠꓬ ꓠꓴ ꓠꓲꓹ ꓡꓶꓽ ꓒꓱ ꓡ ꓝꓲ ꓐꓯ ꓟ ꓗꓴ ꓣꓳ ꓚꓬ ꓟ ꓠꓴ ꓣꓳ ꓠꓲꓹ ꓡꓶꓽ ꓟꓽ ꓙꓲ ꓟ ꓕꓱ ꓟ ꓪꓴ-ꓢ ꓠꓲꓹ ꓐꓯ ꓡꓯ ꓡꓯ ꓙꓱ ꓡꓯ ꓐꓯ ꓟ ꓠꓬ ꓖꓳ ꓮ ꓔꓳ ꓔꓳ ꓕꓱ ꓡꓱ ꓔꓬ ꓢ ꓢ ꓡꓯ ꓔꓬ ꓪꓴ-ꓢ ꓥꓪ ꓠꓴ ꓥꓪ ꓠꓲꓹ ꓡꓶꓽ ꓠꓴ ꓐꓯ ꓡꓯ ꓙꓱ ꓥꓳ ꓕꓱ ꓢ ꓢ ꓐꓯ ꓫꓵꓽ ꓔꓯ ꓐꓯ ꓫꓵꓽ ꓟꓽ ꓥ ꓡꓯ꓿ ꓫꓵꓻ ꓠ ꓛꓲ ꓗꓷ ꓡꓰ ꓕꓯ ꓥꓪ ꓠꓬ ꓮ ꓡꓲ ꓥ ꓟꓲ ꓬꓲ ꓟꓽ ꓐ ꓡ ꓬꓲ ꓠꓲꓹ ꓟꓽ ꓫꓵ ꓖꓳ ꓡꓱ ꓥ ꓟꓲ ꓐꓹ ꓐꓳ ꓢꓳ ꓠꓴ ꓠꓲꓹ ꓡꓶꓽ ꓒꓱ ꓡ ꓝꓲ ꓐꓯ ꓕꓯ ꓠꓬ ꓠꓴ ꓬꓲ ꓠꓲꓹ ꓟꓽ ꓫꓵ ꓟꓲ ꓬꓲ ꓠ ꓗꓷ ꓡꓰ ꓥꓳ ꓕꓲ ꓟ ꓥ ꓫꓵ ꓐꓯ ꓟꓽ ꓑꓶꓸ꓿ ꓓꓶꓽ ꓟ ꓙꓳ ꓖꓳ ꓡꓱ ꓥ ꓟꓲ ꓐꓹ ꓐ ꓪꓴ-ꓢ ꓥꓪ ꓠꓬ ꓗꓶꓸ ꓢꓴ ꓟꓽ ꓒꓵꓽ ꓡ ꓠꓹ ꓟ ꓐꓱ ꓶ ꓠꓴ ꓠꓲꓹ ꓡꓶꓽ ꓒꓵꓽ ꓡ ꓝꓲ ꓐꓰ ꓪꓴ-ꓢ ꓠꓲꓹ ꓡꓶꓽ ꓡꓯꓸ ꓡꓯꓼ ꓙꓳ ꓠꓬ ꓐꓹ ꓐ ꓥꓪ ꓕꓱ ꓡꓱ ꓬꓲ ꓛꓬ ꓡꓰ ꓐꓯ ꓟꓽ ꓐꓯ ꓡ ꓠꓴ ꓐꓯ ꓤ ꓠꓱ ꓟ ꓖꓳ ꓕꓯ ꓠꓬ ꓔꓱꓹ ꓟ ꓒꓬꓱꓼ ꓡꓳ ꓫꓵꓽ꓿ ꓖꓳ ꓡꓱ ꓠꓬꓲ ꓠꓴ ꓠꓲꓹ ꓡꓶꓽ ꓡꓳꓹ ꓬꓰ ꓟ ꓗꓪ ꓘꓳ ꓙꓰ ꓢꓲ ꓠꓬꓲ ꓪꓴ-ꓢ ꓠꓲꓹ ꓡꓶꓽ ꓗꓪ ꓓꓵꓽ ꓙꓰ ꓐꓯ ꓕꓯ ꓠꓬ ꓠꓴ ꓠꓬ ꓔꓱꓹ ꓚꓵ ꓟ ꓒꓬꓱꓼ ꓡꓳ ꓫꓵꓽ꓿ ꓠꓴ ꓠꓲꓹ ꓡꓶꓽ ꓠꓯꓸꓼ ꓗꓪ ꓠꓬ ꓠꓴ ꓠꓬ ꓟꓽ ꓔꓱꓹ ꓚꓵ ꓟ ꓗꓶꓸ ꓟ ꓖꓳꓼ ꓟ ꓠꓲꓹ ꓟ ꓠꓹ ꓟ ꓠꓲꓹ ꓟ ꓠꓯꓸ ꓟ ꓟꓽ ꓥ ꓕꓱ ꓟ ꓒ ꓐꓲ ꓓꓯꓹ ꓫꓵꓽ꓿ ꓖꓳ ꓟꓲ ꓕꓱ ꓟ ꓗꓪ ꓐꓰ ꓗꓳꓸ ꓬꓲ ꓕꓯ ꓠꓬ ꓪꓴ-ꓢ ꓠꓲꓹ ꓡꓶꓽ ꓪ ꓛꓬ ꓠꓬꓲ ꓠꓴ ꓠꓬ ꓒꓴꓽ ꓟ ꓐꓲꓽ ꓟ ꓔꓱꓹ ꓟ ꓜꓳꓽ ꓟ ꓒꓬꓱꓼ ꓡꓳ ꓫꓵꓽ꓿ ꓠꓬꓲ ꓪꓴꓸ ꓕꓲ ꓓꓰꓽ ꓡꓰ ꓟ ꓠꓽ ꓪꓴ-ꓢ ꓠꓲꓹ ꓡꓶꓽ ꓔꓯ ꓡꓯꓼ ꓙꓱ ꓗꓷ ꓡꓯ ꓐꓯ ꓕꓯ ꓠꓽ ꓢ ꓢ ꓟ ꓦꓬꓼ ꓠꓬꓲ ꓗꓪ ꓟꓽ ꓐꓯ ꓡꓳ꓿ ꓮꓸ ꓓꓲꓽ ꓮꓸ ꓓꓲꓽ ꓫꓸ ꓕꓲ ꓝꓲꓸ ꓗꓪ ꓠꓴ ꓪꓽ ꓡꓰ ꓡꓰ ꓠꓴ ꓘꓳ ꓣꓴ ꓟꓽ ꓐ ꓡ ꓕꓲ ꓝꓲꓸ ꓗꓪ ꓠꓴ ꓖꓽ ꓖꓶˍ ꓟ ꓥ ꓠꓬ ꓠꓴ ꓫꓬꓼ ꓕꓲ ꓐ ꓡ ꓟ ꓙ ꓬꓲ ꓠ ꓛꓲ ꓠꓴ ꓬꓲ ꓐ ꓡ ꓟ ꓮ ꓡꓲ ꓟꓲ ꓥꓪ ꓬꓲ ꓠꓲꓹ ꓟꓽ ꓫꓴ ꓐꓯ ꓕꓯ ꓠꓬꓲ ꓪꓴ-ꓢ ꓠꓴ ꓠꓲꓹ ꓡꓶꓽ ꓥ ꓝꓲ ꓐꓯ ꓠꓬ ꓫꓵꓻ ꓠ ꓛꓲ ꓗꓷ ꓡꓰ ꓥ ꓟꓲ ꓪꓴ-ꓢ ꓠꓲꓹ ꓡꓶꓽ ꓗꓪ ꓛꓲ ꓠꓬꓲ ꓬꓲ ꓠ ꓗꓷ ꓡꓰ ꓮ ꓡꓲ ꓗꓷ ꓡꓰ ꓟꓽ ꓢꓲ ꓕꓲ ꓟ ꓥꓪ ꓟꓽ ꓥ ꓫꓬ ꓠꓬꓲ ꓔꓬ ꓠ ꓪꓴꓸ ꓠꓬ ꓮ ꓘꓶꓸ ꓬꓲ ꓚꓬ ꓟ ꓠꓬ ꓫꓵꓽ ꓥ ꓕꓲ ꓟ ꓥꓳ꓿ ꓪꓴ-ꓢ ꓠꓲꓹ ꓡꓶꓽ ꓔꓯ ꓡꓯꓼ ꓙꓱ ꓟ ꓕꓲ ꓟ ꓮ ꓘꓶꓸ ꓬꓲ ꓚꓬ ꓕꓲ ꓟ ꓡꓯꓼ ꓙꓱ ꓐꓯ ꓕꓯ ꓠꓬ ꓠꓴ ꓟꓽ ꓙꓲ ꓟ ꓠꓲꓹ ꓡꓶꓽ ꓗꓪ ꓐꓯ ꓠꓬ ꓪꓴ-ꓢ ꓠꓲꓹ ꓡꓶꓽ ꓔꓯ ꓡꓯꓼ ꓙꓱ ꓐꓯ ꓕꓯ ꓠꓬ ꓔꓱꓹ ꓚꓵ ꓟ ꓙꓲ ꓫꓬ ꓟ ꓦ ꓡꓱ ꓐꓳ ꓓ ꓟ ꓧꓳꓹ ꓡꓯꓽ ꓘꓳ ꓟ ꓕꓱ ꓡꓱ ꓕꓱ ꓟ ꓮꓽ ꓙꓵ ꓐꓲ ꓟ ꓒꓬꓱꓼ ꓡꓳ ꓡꓯ꓿ ꓦꓲ ꓘꓴꓽ ꓪ ꓟꓲ ꓐꓯ ꓡꓯꓽ ꓘꓳ ꓢꓲ ꓟꓽ ꓛꓳ ꓟꓽ ꓛꓳ꓿ ꓥꓪ ꓦꓲ ꓞꓲ ꓒ ꓐꓯ ꓬꓲꓼ ꓡ ꓕꓯ ꓥꓪ ꓡꓰ ꓐꓯ ꓖꓶ ꓓꓴ ꓥ ꓟꓽ ꓢꓴ ꓐꓯ ꓓꓴ ꓙꓽ ꓪꓴꓽ ꓧꓶ ꓔꓬ ꓟꓽ ꓛꓳ꓿ ꓦꓲ ꓢꓲ ꓟ ꓖꓳ ꓫꓵ ꓦꓲ ꓢꓲ ꓒ ꓟꓲ ꓦꓲ ꓢꓲ ꓟ ꓡꓯ ꓥꓪ ꓟꓽ ꓐꓯ ꓮ ꓡꓲ ꓐꓯ ꓠꓹ ꓟ ꓢꓴ ꓥꓪ ꓮ ꓡꓲ ꓮꓽ ꓟ ꓡꓯ ꓝꓲ ꓐꓯ ꓖꓶ ꓐꓯ ꓐꓯ ꓟꓽ ꓠ ꓕꓲ ꓫꓵꓽ ꓓꓵꓽ ꓙꓽ ꓢ ꓟꓽ ꓛꓳ ꓡꓰ ꓗꓹ ꓪꓴ-ꓢ ꓠꓲꓹ ꓡꓶꓽ ꓔꓯ ꓛꓳ ꓢꓲ ꓠꓴ ꓠꓬ ꓑꓶꓸ ꓑꓶꓸ ꓡꓰ ꓐꓯ ꓥꓪ ꓫꓵꓽ ꓫꓬ ꓡꓰ ꓗꓷ ꓡꓰ ꓥꓪ ꓥ ꓟꓽ ꓡ꓿ ꓕꓲ ꓟ ꓮ ꓘꓶꓸ ꓬꓰ ꓚꓬ ꓟ ꓕꓲ ꓕꓲ ꓕꓳ ꓟ ꓠꓬꓲ ꓕꓲ ꓟ ꓕꓯ ꓢꓲ ꓬꓰ ꓚꓬ ꓟ ꓢꓲ ꓕꓲ ꓕꓳ ꓥꓪ ꓠꓴ ꓡꓯ ꓐꓯ ꓠꓬꓲ ꓮꓸ ꓫꓵ ꓡ ꓐꓯ ꓠꓬ ꓬꓲ ꓠꓲꓹ ꓡꓶꓽ ꓗꓪ ꓟ ꓗꓪ ꓡꓯꓼ ꓙꓱ ꓗꓷ ꓟ ꓡ ꓞꓳ ꓠꓬ a man submitted to the will of God is ꓮꓸ ꓫꓵ ꓥ꓿ ꓪꓴ-ꓢ ꓡꓰ ꓖꓶˍ ꓟ ꓦ ꓢꓯꓼ ꓪ ꓟꓶ ꓡꓰˍ ꓡꓳ꓿ Has God given potential? Potential ꓐꓯˍ ꓟ ꓠꓬ ꓒꓬꓱꓼ ꓡ ꓓꓻˍ ꓟ ꓢꓯꓼ ꓪ ꓙꓵ ꓠꓬ ꓪꓴ-ꓢ ꓡꓰ ꓖꓶ ꓡ ꓟ ꓢꓯꓼ ꓪ ꓠꓴ ꓟꓶ ꓡꓰꓳ ꓫꓵ꓿ ꓧꓪ ꓡꓰ ꓟꓽ ꓓ ꓠꓹ ꓓꓵꓽ ꓙ ꓟꓲ ꓪꓴ-ꓢ ꓠꓲꓹ ꓡꓶꓽ ꓠꓯꓸ ꓪ ꓛꓳ ꓐꓯ ꓠꓬ ꓧꓪ ꓡꓰ ꓓ ꓥꓳ꓿ ꓢꓲ ꓒꓽ ꓬꓰ-ꓢꓴ ꓠꓬ ꓧꓪ ꓡꓰ ꓢꓴ ꓟꓽ ꓥ ꓡ꓿ ꓪꓴ-ꓢ ꓠꓲꓹ ꓣꓱꓽ ꓡꓯꓼ ꓡꓯꓼ ꓙꓱ ꓗꓪ ꓟ ꓗꓪ ꓐꓰ ꓬꓲ ꓫꓵꓻ ꓙ ꓟ ꓗꓪ ꓐꓰ ꓬꓲ ꓠꓬ ꓧꓪꓸ ꓡꓰ ꓟ ꓕꓯꓽ ꓢꓲ ꓧꓪꓸ ꓡꓰ ꓢꓴ ꓒꓬꓱꓼ ꓡ ꓡꓳ꓿ ꓠꓴ ꓟꓲ ꓬꓲ ꓟꓽ ꓑꓶꓸ ꓟ ꓟꓲ ꓠꓲ ꓪꓴ-ꓢ ꓠꓲꓹ ꓡꓰ ꓡꓯꓼ ꓡꓯꓼ ꓙꓱ ꓠꓬꓲ ꓠꓴ ꓪꓴ-ꓢ ꓬꓲ ꓠꓲꓹ ꓡꓯꓼ ꓛꓳ ꓟ ꓐꓯ ꓕꓯ ꓠꓬ ꓠꓴ ꓠꓬ ꓧꓪ ꓟ ꓕꓯꓽ ꓢꓲ ꓧꓪ ꓡꓰ ꓟ ꓒꓬꓱꓼ ꓡ ꓥꓳ ꓡꓯ꓿ Potential, God-given potential, spiritual motivation, motivation ꓐꓯ ꓟ ꓫꓵ ꓥ꓿ ꓠꓲꓹ ꓟ ꓓ ꓖꓴ ꓡꓰ ꓟ ꓓ ꓓ ꓚꓴ ꓑꓳ ꓔꓬ ꓡ ꓕꓯ motivation ꓟ ꓮ ꓕꓯ ꓟꓲ ꓠꓴ ꓓꓯ ꓢꓯꓼ ꓖꓶ ꓡ ꓔꓬ ꓟ ꓕꓱ ꓟ ꓒꓬꓱꓼ ꓡ spiritual motivation ꓕꓱ ꓟ ꓒꓬꓱꓼ ꓡ꓿ ꓮ ꓘꓶ ꓒꓬꓱꓼ ꓡ ꓐꓯ ꓠꓬꓲ ꓠꓬꓲ ꓕꓳ ꓔꓯ ꓠꓴ ꓠꓲꓹ ꓡꓶꓽ ꓔꓯ ꓦ ꓗꓪ ꓫꓬꓹ ꓦꓵ ꓝꓲˍ ꓡꓳ꓿ ꓬꓲ ꓠꓲꓹ ꓡꓶꓽ ꓔꓯ ꓡꓯꓼ ꓙꓱ ꓕꓯ ꓐꓹ ꓐ ꓪꓴ-ꓢ ꓕꓲ ꓪꓴ-ꓢ ꓠꓴ ꓠꓲꓹ ꓡꓶꓽ ꓔꓯ ꓥꓪ ꓛꓳ ꓥꓳ ꓐꓯ ꓠꓬ ꓡꓯꓼ ꓙꓱ ꓠꓬ ꓖꓴ ꓡꓳ꓿ ꓪꓴ-ꓢ ꓠꓬ ꓠꓴ ꓔꓯ ꓘꓳ ꓣꓴ ꓠꓬ ꓬꓲ ꓠꓲꓹ ꓡꓶꓽ ꓡꓰ ꓒꓵꓽ ꓡ ꓠꓬ ꓬꓲ ꓠꓬ ꓬꓲ ꓣꓱꓽ ꓬꓰ ꓥꓳ ꓕꓱ ꓐꓯ ꓟ ꓠꓬ ꓮꓽ ꓘꓶꓸ ꓢ ꓡꓳ ꓥ꓿ ꓖꓳ ꓡꓱ ꓥ ꓟꓲ ꓟꓽ ꓢ ꓡꓳ꓿ ꓮꓽ ꓘꓶꓸ ꓢ ꓡꓳ꓿ ꓪꓴ-ꓢ ꓠꓲꓹ ꓡꓶꓽ ꓗꓪ ꓣꓱꓽˍ ꓟ ꓡ ꓞꓳ ꓒꓬꓱꓼ ꓡ ꓠꓹ ꓟ ꓪꓴ-ꓢ ꓠꓬ ꓠꓴ ꓔꓯ ꓟꓸ ꓡ ꓥꓳ ꓠꓬꓲ ꓕꓱ re-educated, re-educated ꓠꓴ ꓔꓯ education ꓐꓯ ꓟ ꓫꓵ ꓥ꓿ ꓢꓷꓸ ꓠꓲꓹ ꓟꓸ ꓖꓶˍ ꓟ ꓕꓱ ꓟ ꓗꓪ re-educate ꓮꓽ ꓢꓳꓸ ꓕꓯ ꓠꓴ ꓔꓯ ꓙꓳˍ ꓟ ꓔꓯ ꓣꓴ ꓖꓶ ꓠꓬꓲ ꓪꓴ-ꓢ ꓬꓲ ꓠꓲꓹ ꓡꓶꓽ ꓗꓪ ꓠꓴ ꓞꓳ ꓙꓳ ꓐ ꓡ ꓠꓹ ꓟ ꓠꓴ ꓔꓯ ꓟꓸ ꓖꓶ ꓡ ꓥꓳ꓿ Reborn ꓙꓳ ꓕꓲ ꓛꓬ ꓫꓬꓹ ꓦꓵ ꓟꓶˍ ꓡꓳ꓿ ꓮ ꓠꓬꓲ ꓫꓵꓸ ꓥꓪ ꓐꓯꓳ꓿ ꓑ ꓔ ꓡ ꓟꓽ ꓒꓬ ꓡꓳ ꓟꓲ ꓑ ꓔ ꓡ ꓠꓬ ꓔꓲ ꓔꓲ ꓔꓳ ꓔꓳ ꓬꓲ ꓫꓬꓼ ꓘꓶꓸ ꓠ ꓠꓹ ꓟꓽ ꓓ ꓗꓪ ꓟ ꓡꓯ ꓢꓳꓽ ꓠ ꓢꓳꓽ ꓐꓬꓼ ꓠ ꓐꓬꓼ ꓓꓶ ꓠ ꓓꓶ ꓗꓪ ꓠ ꓗꓪ ꓬꓲ ꓙꓬ ꓔꓯ ꓦ ꓐ ꓬꓲ ꓟꓽ ꓔꓲ ꓟꓴꓽ ꓗꓪ ꓟꓽ ꓞ ꓞ ꓪ ꓟꓬ ꓔꓲ ꓬꓲ ꓫꓵꓸ ꓙꓬ ꓘꓶꓸ ꓬꓲ ꓗꓸ ꓠꓯꓸ ꓠꓬ ꓬꓲ ꓫꓬꓼ ꓟ ꓕꓲ ꓫꓵꓸ ꓞꓳ ꓥꓪ ꓡꓰ ꓢ ꓛꓳ ꓡ ꓠꓹ ꓟ ꓗꓪ ꓓꓶ ꓠꓴ ꓞꓳ ꓑ ꓤ ꓖꓳ ꓚꓬ ꓚꓱ ꓞꓳ ꓔꓲ ꓠꓽ ꓢꓲ ꓠꓴ ꓚꓬ ꓚꓱ ꓫꓬ ꓟꓶ ꓚꓬ ꓚꓱ ꓕꓲ ꓕꓱ ꓒꓵꓽ ꓡ ꓠꓹ ꓟ ꓐꓱ ꓶ ꓡꓰ ꓬꓰ ꓟꓽ ꓓ ꓕꓲ ꓪꓴ ꓞꓲ ꓟ ꓡ ꓕꓶꓽ ꓓꓶ ꓶ ꓠꓬꓲ ꓢꓳꓽ ꓠ ꓢꓳꓽ ꓒꓲꓹ ꓠ ꓒꓲꓹ ꓮ ꓧꓪꓹ ꓓꓳ ꓡꓰ ꓗꓸ ꓠꓯꓸ ꓠꓬ ꓡꓰ ꓥ ꓟ ꓦ ꓕꓯ ꓟ ꓣꓱꓽ ꓓ ꓥꓳ ꓐꓯ ꓟ ꓥ ꓮ ꓔꓳ ꓗꓳ ꓠ ꓗꓹ ꓬꓰ ꓮ ꓔꓳ ꓪ ꓟ ꓥ ꓮ ꓔꓳ ꓗꓳ ꓠꓬꓲ ꓔꓱꓹ ꓔꓱꓹ ꓡꓰ ꓗꓷ ꓡꓰ ꓟ ꓗꓷ ꓡꓰ ꓕꓲ ꓫꓬꓹ ꓞꓳ ꓠ ꓗꓹ ꓘꓳ ꓠ ꓘꓳ ꓖꓳ ꓠ ꓖꓳ ꓚꓵ ꓠ ꓚꓵ ꓬꓰ ꓠ ꓗꓹ ꓬꓰ ꓠꓴ ꓪꓴ-ꓢ ꓠꓲꓹ ꓡꓰ ꓠꓯꓸ ꓗꓪ ꓡꓯꓼ ꓙꓱ ꓐꓯ ꓠꓴ ꓤꓲ ꓠꓬ ꓪꓴ-ꓢ ꓡꓰ ꓖꓳ ꓡꓱ ꓐꓰ ꓢꓳꓽ ꓒꓬꓹ ꓟꓲ ꓒꓬꓱꓽ ꓢꓳꓽ ꓡ ꓥꓳ꓾ ꓒꓲꓹ ꓒꓬꓹ ꓟꓲ ꓒꓲꓹ ꓡ ꓥꓳ꓿ ꓮ ꓔꓳ ꓗꓳ ꓒꓬꓱ ꓟꓲ ꓥꓳ ꓡꓳ꓿ ꓖꓳ ꓟ ꓔꓯ ꓠꓴ ꓜꓲꓽ ꓠꓽ ꓗꓷ꓿ ꓖꓳ ꓠꓬꓲ submitting to the will of God is not an easy job, right? Not an easy job. ꓢ ꓟ ꓟꓬꓽ ꓟ ꓥ꓿ ꓖꓳ ꓡꓱ ꓥ ꓟꓲ ꓠꓴ ꓡꓯꓼ ꓙꓱ ꓐꓯ ꓠꓬ ꓠꓴ ꓠꓬ ꓡꓰ ꓫꓵꓽ ꓡ ꓕꓴ ꓗꓷ ꓡꓰ ꓥꓳ꓿ ꓕꓲ ꓧꓪ ꓡꓰ ꓟ ꓡ ꓞꓳ ꓗꓷ ꓡꓰ ꓥꓳ꓿ ꓮꓸ ꓫꓵ ꓗꓪ ꓟꓲ ꓠꓴ ꓧꓪ ꓡꓰ ꓟ ꓡ ꓞꓳ ꓗꓷ ꓡꓰ ꓥꓳ꓿ ꓟꓽ ꓢꓴ ꓡꓳ꓿ ꓝꓲ ꓠꓬ ꓫꓵꓽ ꓥ ꓢꓯꓼ ꓧꓪ ꓟ ꓟꓽ ꓠꓸ ꓟꓽ ꓒꓬꓱ꓿ ꓕꓲ ꓮ ꓟꓶ ꓣꓳ ꓐꓯ ꓟ ꓢ ꓣꓳ ꓡꓲ ꓣꓳ ꓠꓻ ꓓꓽ ꓟ ꓔꓳꓹ ꓙꓳ ꓥ ꓟꓲ ꓕꓲ ꓟ ꓠꓬ ꓬꓲ ꓮꓽ ꓔꓯ ꓣꓳ ꓞꓹ ꓟ ꓠꓻ ꓔꓯ ꓓꓽ ꓡꓰ ꓝꓲ ꓟ ꓫꓬꓹ ꓟꓶ ꓟ ꓕꓲ ꓒꓬꓱ ꓡ ꓡꓳ꓿ ꓗꓹ ꓛꓲ ꓟ ꓠꓴ ꓟꓶ ꓥꓳ꓿ ꓠꓴ ꓜꓲ ꓪ ꓗꓹ ꓛꓲ ꓥꓳ ꓠꓲꓹ ꓟ ꓫꓸ ꓓꓴ ꓟ ꓙꓳ꓿ ꓫꓸ ꓟ ꓙꓵ ꓔꓯ ꓠꓴ ꓜꓲꓽ ꓘꓳ ꓣꓳ ꓡ ꓶ ꓢꓴ ꓢꓳꓽ ꓠ ꓢꓳꓽ ꓒꓲꓹ ꓠ ꓒꓲꓹ ꓗꓪ ꓠ ꓗꓪ ꓓꓶꓽ ꓠ ꓓꓶꓽ ꓞꓳ ꓠ ꓞꓳ ꓬꓰ ꓖꓳ ꓡꓯ꓿ ꓮꓸ ꓔꓳ ꓪ ꓦꓵ ꓔ ꓟ ꓡ ꓞꓳ ꓟ ꓥ ꓟꓲ ꓟꓲ ꓪ ꓦꓵ ꓔ ꓟ ꓡ ꓞꓳ ꓠꓬ ꓮꓸ ꓔꓳ ꓡꓲ ꓛꓬ ꓡ ꓠꓬ ꓡꓰ ꓗ ꓮꓸ ꓫꓵ ꓟ ꓚꓬ ꓜꓲꓽ ꓘꓪ ꓥꓪ ꓘꓹ ꓘꓪ ꓥꓪ ꓥ ꓟ ꓥ ꓡ ꓪꓴ-ꓢ ꓡꓰ ꓣꓱꓽ ꓡ ꓟ ꓒꓵꓽ ꓡ ꓟ ꓐꓱ ꓠꓬ ꓣꓳ ꓤꓲ ꓠꓬ ꓬꓲ ꓔꓯ ꓡꓯꓼ ꓙꓱ ꓐꓰ ꓔꓯ ꓮ ꓡꓲ ꓥ ꓪꓲ-ꓕꓳ-ꓣꓲ ꓠꓴ ꓠꓬ ꓧꓪ ꓡꓰ ꓥꓳ꓿ ꓦꓯꓼ ꓝꓲ ꓠꓬ ꓦꓯ-ꓑꓲ-ꓠꓯꓼ ꓙꓳꓽ ꓠꓲꓹ ꓟ ꓢ ꓟ ꓦꓯ-ꓑꓲ-ꓠꓯꓼ ꓠꓬ ꓗꓹ ꓛꓲ ꓟ ꓑꓲꓸ ꓮ ꓘꓶ ꓛꓲ ꓟꓯꓼ ꓓꓵ ꓡ ꓘꓴ ꓮ ꓘꓶ ꓛꓲ ꓠꓲꓹ ꓟ ꓫꓸ ꓓꓴ ꓠꓲꓹ ꓟ ꓦꓶ ꓓꓴ ꓮ ꓟꓬ ꓓꓳ ꓡ ꓟꓲ ꓠꓴ ꓟ ꓠꓯꓸꓼ ꓗꓪ ꓠꓴ ꓜꓲꓽ ꓘꓴ ꓢꓲ ꓠꓴ ꓢꓲ ꓡꓲ ꓟ ꓕꓯ ꓟꓲ ꓠꓴ ꓠꓯꓸꓼ ꓗꓪ ꓙꓳ ꓥꓳ꓿ ꓕꓲ ꓟ ꓠꓬ ꓔꓳ ꓔꓳ ꓢꓲ ꓢ ꓟꓽ ꓟꓶ ꓡꓯ꓿ ꓠꓴ ꓖꓪ ꓑ-ꓣ-ꓔꓲ-ꓢ ꓟꓬ ꓬꓲ ꓔ ꓪ ꓡꓳ꓿ ꓥꓳ ꓕꓲ ꓘꓶꓽ ꓐꓯ ꓞꓹ ꓗꓷ ꓠꓬꓲ ꓠꓬꓲ ꓘꓶꓽ ꓐꓯ ꓠꓲꓹ ꓟ ꓞꓲ ꓖꓳ ꓟ ꓟꓽ ꓙꓳ ꓡꓯ꓿ ꓖꓳ ꓕꓯ ꓠꓴ ꓠꓲꓹ ꓟ ꓠꓯꓸ ꓪ ꓠꓬ ꓕꓯ ꓟꓲ ꓒꓲꓸ ꓢꓲ ꓙꓳ ꓡꓯ꓿ ꓥꓳ ꓖꓳ ꓠꓬꓲ ꓒꓲꓸ ꓢꓲ ꓕꓲ ꓟ ꓟꓲ ꓖꓪ ꓙꓳ ꓡ ꓥꓳ꓿ ꓖꓳ ꓗꓸ ꓠꓯꓸ ꓫꓵꓽ ꓥ ꓟꓯ ꓑ-ꓣꓴ-ꓢ-ꓑ ꓦ-ꓟꓳ-ꓠꓲ ꓣꓳ ꓕꓲ ꓪꓴ-ꓢ ꓠꓲꓹ ꓡꓶꓽ ꓡꓯꓼ ꓙꓱ ꓠꓬꓲ ꓦ-ꓟꓳ-ꓠꓲ ꓦꓲ ꓢꓲ ꓒꓽ ꓦꓲ ꓢꓲ ꓟ ꓟꓽ ꓫꓬ ꓡ ꓘꓳ ꓥꓳ꓿ ꓟꓸ ꓒ ꓬꓰ ꓟ ꓠꓽ ꓠꓽ ꓐꓯ ꓪꓴ-ꓢ ꓠꓲꓹ ꓡꓶꓽ ꓡꓯꓼ ꓙꓱ ꓗꓸ ꓠꓯꓸ ꓬꓯꓼ ꓠꓬꓲ ꓟ ꓟ ꓠꓬ ꓘꓴ ꓠ ꓠꓹ ꓗꓴ ꓡꓯ ꓘꓳ ꓬꓰ ꓟꓽ ꓫꓬ ꓡ ꓘꓳ ꓙꓳ꓿ ꓟ ꓥ ꓡ ꓖꓳ ꓡꓱ ꓥꓳ ꓡꓯ ꓟ ꓟꓲ ꓖꓳ ꓡꓱ ꓥꓳ ꓡꓯ꓿ ꓮ ꓡꓲ ꓗꓹ ꓟ ꓠꓬ ꓦ-ꓟꓳ-ꓠꓲ ꓕꓲ ꓢꓴ-ꓢꓯꓸ-ꓔꓲ ꓕꓲ ꓟ ꓗꓴ ꓠꓯꓸ ꓗꓪ ꓥ ꓟꓲ ꓦ-ꓟꓳ-ꓠꓲ ꓐꓯ ꓟ ꓠꓬ ꓮꓽ ꓟ ꓐꓰ ꓟꓲ ꓧꓳꓹ ꓡ ꓘꓳ ꓧꓶ ꓥꓳ ꓕꓲ ꓘꓶ ꓙꓳ ꓟꓸ ꓒ ꓟ ꓕꓲ ꓕꓯ ꓥꓪ ꓐꓯ ꓟꓴ ꓐꓶ ꓔꓲ ꓞꓲꓼ ꓕꓲ ꓕꓶꓻ ꓟ ꓖꓳ ꓡꓰ ꓟ ꓬꓲ ꓠꓽ ꓦꓴ ꓔꓲ ꓞꓲꓼ ꓠꓽ ꓦꓴ ꓧꓶꓸ ꓡꓰ ꓟ ꓟ ꓥ꓿ ꓔꓲ ꓞꓲꓼ ꓐꓯ ꓧꓳ ꓚꓲ ꓐꓯ ꓥꓳ ꓡ ꓥ꓿ ꓧꓳ ꓚꓲ ꓬꓲ ꓠꓽ ꓦꓴ ꓒꓬꓸ ꓒꓬꓸ ꓐꓰ ꓗꓷ ꓡꓰ ꓟ ꓡ ꓠꓬ ꓕꓲ ꓧꓪꓹ ꓕꓯ ꓖꓳ ꓡꓰꓳ꓿ ꓚꓵ ꓝꓲ ꓕꓲ ꓗ ꓕꓳ ꓕꓯ ꓮꓸ ꓫꓵ ꓐꓯ ꓬꓲꓼ ꓗꓳꓹ ꓕꓲ ꓢꓲ ꓟ ꓛꓲ ꓗꓳꓹ ꓕꓳ ꓐꓯ ꓟ ꓫꓵ ꓛꓲ ꓫꓵ ꓐꓯ ꓡꓰ꓿ ꓔꓲ ꓞꓲ ꓕꓲ ꓕꓱ ꓟ ꓠꓬ ꓞꓲ ꓖ ꓬꓲ ꓘꓴ ꓦꓵ ꓡꓳ ꓙꓳ ꓗꓪ ꓡ ꓞꓳ ꓚꓲ ꓣꓳ ꓖꓳ ꓡꓱ ꓙꓳ ꓡꓯ꓿ ꓮꓽ ꓟ ꓐꓰ ꓟꓴꓽ ꓘꓳ ꓡꓯ ꓘꓳ ꓓꓻ ꓟꓲ ꓬꓲ ꓫꓵꓽ ꓪꓴꓽ ꓓꓳ ꓕ ꓗꓪ ꓙꓬ ꓖꓪ ꓫꓵꓽ ꓪꓴꓽ ꓓꓳ ꓮ ꓡꓲ ꓗꓪ ꓟꓲ ꓫꓵꓽ ꓪꓴꓽ ꓓꓳ ꓗꓸ ꓡꓯ ꓗꓸ ꓡꓯ ꓫꓵꓽ ꓙꓳ ꓡꓯ꓿ ꓦ ꓟꓳ ꓠꓲ ꓐꓯ ꓟ ꓖꓳ ꓫꓵꓽ ꓟꓽ ꓙꓳ ꓡꓳ꓿ ꓪꓴ-ꓢ ꓠꓲꓹ ꓡꓶꓽ ꓠꓯꓸꓼ ꓗꓪ ꓓꓵꓽ ꓐꓯ ꓔꓯ ꓗꓸ ꓡꓯ ꓗꓸ ꓡꓯ ꓟꓽ ꓙꓳ ꓠꓲ ꓮꓽ ꓙꓵ ꓧꓳꓹ ꓡꓳ ꓠꓲ ꓮꓽ ꓙꓵ ꓟ ꓐꓰ ꓟꓲ ꓧꓳꓹ ꓡꓳ꓿ ꓫꓸ ꓕꓯ ꓟꓲ ꓧꓳꓹ꓾ ꓢ ꓕꓯ ꓟꓲ ꓧꓳꓹ꓾ ꓟꓴꓽ ꓖꓪ ꓗꓪ ꓕꓯ ꓟꓲ ꓧꓳꓹ꓾ ꓟꓬꓱꓽ ꓬꓰ ꓕꓯ ꓟꓲ ꓧꓳꓹ꓾ ꓮ ꓕꓯ ꓟꓲ ꓧꓳꓹ꓿ ꓦ ꓟꓳ ꓠꓲ ꓝꓲ ꓕꓲ ꓘꓶꓽ ꓟ ꓠꓬ ꓑꓳ-ꓢ-ꓑ-ꓣꓲ-ꓕꓲ꓾ ꓑꓳ-ꓢ-ꓑ-ꓣꓲ-ꓕꓲ ꓐꓯ ꓟ ꓫꓵꓽ ꓥ꓿ ꓡꓳ ꓟꓲ ꓥꓳ ꓠꓬ ꓡꓰ ꓐꓯ꓿ ꓮꓸ ꓫꓵ ꓬꓰ ꓟꓲ ꓙꓳ ꓫꓱ ꓙꓳ ꓫꓵ ꓑꓳ-ꓢ-ꓑ-ꓣꓲ-ꓕꓲ ꓐꓯ ꓟ ꓶꓼ ꓤ ꓫꓱꓹ ꓤ ꓐꓲ ꓞꓹ ꓟ ꓡ ꓞꓳ ꓒꓲ ꓡꓳ ꓫꓵ꓿ ꓮ ꓡꓲ ꓗꓪ ꓟꓲ ꓶꓼ ꓙꓳ ꓫꓱ ꓙꓳ ꓫꓵ ꓢꓲ ꓠꓲ ꓢꓳ ꓗꓷ ꓟꓬ ꓘꓶ ꓢꓷ ꓡ ꓟꓬꓱꓽ ꓬꓰ ꓟꓬ ꓘꓶ ꓧꓪ ꓡꓰ ꓶꓼ ꓤ ꓫꓱꓹ ꓤ ꓮ ꓕꓯ ꓟꓲ ꓑꓳ-ꓢ-ꓑ-ꓣꓲ-ꓕꓲ ꓢꓴ ꓤ ꓒꓴ ꓒꓬꓱ ꓔꓴ ꓔꓯ ꓚꓱꓹ ꓪ ꓡ ꓡꓰ ꓐꓳ ꓪ ꓖꓳ ꓘꓳ ꓡ꓿ ꓮ ꓡ ꓚꓬꓴ ꓣꓳ ꓬꓰ ꓖꓳ ꓟ ꓔꓯ ꓢꓲ other good OH ꓕꓲ ꓟ ꓚꓬ that cannot be seen by human nature. ꓡ ꓞꓳ ꓟꓬ ꓢꓲ ꓡꓰ ꓟꓳꓻ ꓟꓽ ꓓ ꓟ ꓠꓱꓸ ꓐꓯꓼ ꓮꓽ ꓘꓶꓸ ꓙꓰ ꓟ ꓪꓴ-ꓢ ꓡꓰ ꓖꓶˍ ꓟ ꓶꓼ ꓤ ꓫꓱꓹ ꓮꓽ ꓟꓬꓹ ꓬꓰ ꓟꓶ ꓡꓰ꓿ ꓮ ꓡꓲ ꓗꓷ ꓪꓴ-ꓢ ꓬꓲ ꓠꓲꓹ ꓡꓶꓽ ꓠꓯꓸꓼ ꓗꓪ ꓣꓳ ꓔꓬ ꓟ ꓗꓪ ꓐꓰ ꓬꓲ ꓠꓲꓹ ꓡꓶꓽ ꓠꓯꓸꓼ ꓗꓪ ꓣꓳ ꓔꓬ ꓠꓬ ꓡꓰ ꓥ ꓬꓲ ꓖꓶ ꓞꓹ ꓟ ꓮꓽ ꓙꓵ ꓖꓶ ꓡꓳ ꓫꓵ꓿ ꓕꓲ ꓟ ꓡꓯꓸ ꓖꓶ ꓟ ꓒꓲ ꓟ ꓓꓳ ꓡ ꓖꓶ ꓡꓳ ꓫꓵ꓿ ꓖꓳ ꓠꓬꓲ ꓪꓴ-ꓢ ꓡꓯꓸ ꓙꓳ ꓟ ꓶꓼ ꓤ ꓫꓱꓹ ꓮꓽ ꓙꓵ ꓣꓳ ꓔꓯ ꓖꓶ ꓡꓳ ꓫꓵ꓿ ꓖꓳ ꓠꓬꓲ ꓬꓰ ꓠꓬ ꓪꓴ ꓥꓪ ꓟꓬ ꓟꓽ ꓐꓯ ꓓꓳ꓿ ꓪꓴ-ꓢ ꓠꓲꓹ ꓡꓶꓽ ꓔꓯ ꓣꓳ ꓟꓽ ꓙꓲ ꓛꓬ ꓟ ꓫꓵꓽ ꓧꓪ ꓐꓰ ꓡ ꓟ ꓠꓲꓹ ꓡꓶꓽ ꓕꓲ ꓟ ꓔꓯ ꓪꓴ-ꓢ ꓬꓲ ꓙꓲ ꓛꓬ ꓟ ꓠꓲꓹ ꓡꓶꓽ ꓗꓪ ꓡꓯꓼ ꓙꓱ꓿ ꓖꓳ ꓡꓱ ꓢꓲ ꓠꓬꓲ ꓬꓲ ꓡꓰ ꓠꓴ ꓔꓯ ꓮ ꓡꓲ ꓐꓰ ꓟꓸ ꓡ ꓠꓬ ꓖꓳ ꓡꓱ ꓐꓰ ꓣꓲ-ꓯ-ꓙꓴ-ꓘꓰ-ꓕ ꓝꓲ ꓕꓲ ꓪꓽ ꓫꓬꓹ ꓦꓵ ꓫꓬꓹ ꓦꓵ ꓐꓯˍ ꓟ ꓠꓬ ꓓꓶꓽ ꓞꓹ ꓟ ꓓꓶꓽ ꓫꓵꓻ ꓞꓹ ꓟ ꓫꓵꓻ ꓖꓶ ꓗꓪ ꓞꓹ ꓟ ꓗꓪ ꓖꓶ ꓲ ꓒꓬꓹ ꓟ ꓲ ꓩꓴ ꓖꓶ ꓥ ꓡ꓿ ꓗꓸ ꓡꓯꓼ ꓡꓯꓼ ꓛꓴ ꓡꓯꓼ ꓓꓻ ꓐꓯ ꓮ ꓡꓯ ꓛꓬ ꓗꓸ ꓮ ꓡꓯ ꓗꓹ ꓕꓲ ꓟ ꓕꓼ ꓲ ꓩꓴ ꓖꓶ ꓬꓲ ꓡꓱ ꓡꓱ ꓗꓷ ꓡꓰ ꓙꓰ ꓗꓳ ꓑꓸ ꓡꓰ ꓔꓯ ꓩꓴ ꓖꓶ ꓖꓳ ꓕꓯ ꓠꓬ ꓮꓸ ꓓꓲꓽ ꓙꓰ ꓟ ꓒꓱ ꓡ ꓥꓳ꓿ ꓣꓳ ꓮꓽ ꓙꓵ ꓢꓴ ꓔꓴ ꓢꓲ ꓠꓬꓲ ꓗꓳ ꓡꓱ ꓠꓬꓲ ꓠꓴ ꓢꓲꓽ ꓫꓬ ꓟ ꓠꓲꓹ ꓟ ꓕꓲ ꓕꓲ ꓚꓱꓹ ꓖꓪ ꓢꓲ ꓠꓬꓲ ꓣꓳ ꓥꓳ ꓙꓳ ꓠꓬ ꓬꓲ ꓕꓲ ꓕꓲ ꓟ ꓕꓲ